ꓮꓽ ꓙꓵ ꓢꓴ ꓧꓪ ꓧꓪ ꓠꓬꓲꓸ ꓠꓬꓲ ꓑ ꓙꓽ ꓪ ꓠ ꓔ ꓟ ꓢꓲ ꓫꓬ ꓕꓳ ꓶ ꓝꓲ ꓔꓯ ꓵ ꓩꓴ ꓡ ꓥꓳ꓿ ꓬꓳ-ꓦ ꓕꓳ ꓶ 15 ꓕꓱ 12 ꓝꓲꓸ ꓗꓪ ꓐꓰ 17 ꓝꓲꓸ ꓗꓪ ꓛꓲ ꓵ ꓥꓳ꓿ ꓠꓴ ꓪꓽ ꓔꓯ ꓥꓪ ꓠꓲꓹ ꓠꓴˍ ꓟ ꓡꓰ ꓐꓰ ꓠꓴ ꓪꓽ ꓟꓲ ꓕꓲ ꓣꓳ ꓛꓳꓽ ꓕꓲ ꓣꓳ ꓠꓲꓹ ꓠꓴ ꓡꓰ ꓧꓳ ꓠꓽ ꓗꓹ ꓟ ꓕꓱ ꓟ ꓠꓬ ꓥꓪ ꓕꓳ ꓪꓽ ꓥ ꓡꓳ꓿ ꓡ ꓞꓳ ꓕꓲ ꓣꓳ ꓠꓬ ꓬꓲ ꓗꓪ ꓛꓳꓽ ꓐꓴ ꓐꓱ ꓶ ꓢꓯꓼ ꓟꓬ ꓖꓶ ꓗꓸ ꓟ ꓕꓱ ꓟ ꓕꓲ ꓢꓲ ꓪꓴꓽˍ ꓟ ꓠꓴ ꓠꓲꓹ ꓟꓽ ꓙꓳ꓿ ꓥꓪ ꓡꓰ ꓠꓴ ꓪꓽ ꓔꓯ ꓕꓴ ꓪꓽ ꓖꓶˍ ꓟ ꓠꓴ ꓪꓽ ꓒꓴꓽ ꓛꓳ ꓠꓬꓲ ꓠꓴ ꓪꓽ ꓠꓽ ꓥꓪ ꓛꓳꓽ ꓒꓯꓹ ꓥꓳ꓿ ꓥꓪ ꓠꓬ ꓕꓱ ꓡꓱ ꓗꓳꓸ ꓑꓳꓸ ꓠꓴ ꓪꓽ ꓔꓯ ꓛꓳ ꓑꓸ ꓟꓽ ꓗꓴꓸ꓿ ꓮ ꓡꓲꓳ ꓐꓯ ꓠꓬ ꓛꓳ ꓑꓸ ꓠꓽ ꓬꓲ ꓢꓲꓽ ꓒ ꓮꓸ ꓫꓵ ꓬꓰˍ ꓟ ꓬꓰ ꓟꓽ ꓢꓷ꓿ ꓥꓪ ꓠꓬ ꓠꓴ ꓪꓽ ꓔꓯ ꓛꓳꓽ ꓒꓯꓹ ꓘꓴˍ ꓡꓳ꓿ ꓮ ꓡꓲꓳ ꓐꓯ ꓠꓬ ꓐꓹ ꓐ ꓗꓪ ꓐꓰ ꓥꓪ ꓑ ꓙꓽˍ ꓟ ꓮꓽ ꓙꓵ ꓥꓪ ꓡꓰ ꓠꓴ ꓪꓽ ꓔꓯ ꓢꓷꓸ ꓡꓰ ꓝꓲˍ ꓥꓳ꓿ ꓠꓴ ꓪꓽ ꓡꓰ ꓥꓪ ꓔꓯ ꓢꓲ ꓔ ꓟ ꓟꓽ ꓥ꓿ ꓥꓪ ꓡꓰ ꓠꓴ ꓪꓽ ꓔꓯ ꓢꓲ ꓔ ꓟ ꓥ ꓡꓳ꓿ ꓠꓴ ꓪꓽ ꓙꓵꓻ ꓢꓲ ꓐꓬ ꓬꓲ ꓛꓵꓽ ꓡꓰ ꓟꓽ ꓓ ꓟ ꓬꓲ ꓢꓶꓽ ꓓꓱꓼ ꓠꓹ ꓟ ꓥꓪ ꓡꓰ ꓠꓴ ꓪꓽ ꓔꓯ ꓢꓲ ꓔ ꓡꓳ꓿ ꓖꓳ ꓡꓱ ꓢꓲ ꓠꓴ ꓪꓽ ꓥꓪ ꓟꓬꓱꓺ ꓗꓪ ꓐꓰ ꓐꓹ ꓐ ꓔꓯ ꓮꓸ ꓫꓵ ꓓꓰꓽˍ ꓟꓲ ꓬꓲ ꓡꓰ ꓠꓴ ꓪꓽ ꓔꓯ ꓖꓶ ꓡ ꓥꓳ꓿ ꓠꓴ ꓪꓽ ꓕꓲ ꓣꓳ ꓛꓳꓽ ꓕꓲ ꓣꓳ ꓠꓲꓹ ꓠꓴ ꓡꓰ ꓧꓳ ꓠꓹ ꓟ ꓥꓪ ꓡꓰ ꓠꓴ ꓪꓽ ꓔꓯ ꓕꓴ ꓪꓽ ꓖꓶˍ ꓡꓳ꓿ ꓮ ꓟꓶ ꓵ ꓗ ꓟꓽ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿